ꓓ-ꓪꓵ ꓠꓬ ꓪꓴ-ꓢ ꓔꓯ ꓮꓽ ꓘꓶꓻ ꓫ ꓟꓳ꓿ ꓠꓬꓲ ꓠꓬꓲ ꓕꓱ ꓗꓪ ꓬꓲ-ꓙꓲ ꓖꓶ ꓡ ꓢꓴ ꓔꓯ ꓮꓽ ꓘꓶꓻ ꓫ ꓟꓳ꓿ ꓠꓬꓲ ꓠꓬꓲ ꓕꓱ ꓗꓪ ꓜꓲꓽ ꓡ ꓢꓴ ꓮꓽ ꓙꓵ ꓢꓯꓼ ꓢꓴ ꓗꓪ ꓪꓴ-ꓢ ꓢꓲ ꓡꓲ ꓟ ꓐꓰ ꓗꓹ ꓛꓲ ꓓꓴ ꓒ ꓐꓲ ꓡꓰ ꓘꓳ ꓣꓴ ꓟꓶ ꓞꓲ ꓖꓳ ꓓꓳ ꓟ ꓫꓵ꓿ ꓥꓳ ꓡꓱ ꓟꓲ ꓥꓪ ꓟꓲ ꓫꓵ ꓟꓲ ꓗꓳ ꓡ ꓟ ꓕꓲ ꓠꓽ ꓗꓳ ꓡꓳ ꓗꓪ ꓠꓬ ꓥꓪ ꓠꓬ ꓮꓽ ꓘꓶꓸ ꓖꓰ ꓢꓲ ꓠꓲ ꓠꓬꓲ ꓠꓹ ꓢꓲ ꓛꓳꓽ ꓠꓬꓲ ꓗꓷ ꓕꓯ ꓮꓽ ꓙꓵ ꓢꓴ ꓗꓷ ꓢꓲ ꓙꓳ ꓡ ꓣꓳ ꓐꓰ ꓥꓪ ꓟꓲ ꓫꓵ ꓕꓲ ꓠꓽ ꓠꓬꓲ ꓗꓪ ꓬꓲ ꓖꓳ ꓡꓱ ꓐꓯ ꓗꓷ꓿ ꓥꓪ ꓟ ꓔꓯ ꓟꓸ ꓟꓲ ꓟꓯꓸ ꓐꓯ ꓗꓷ ꓟ ꓔꓯ ꓠꓬꓲ ꓟꓽ ꓐꓯ꓿ ꓖꓳ ꓡꓱ ꓟꓲ ꓮ ꓟꓲ ꓫꓵ ꓕꓲ ꓠꓽ ꓠꓬꓲ ꓗꓳ ꓡꓳ ꓗꓪ ꓥꓪ ꓠꓬ 86 ꓘꓳ ꓙꓳ ꓬꓲ ꓖꓳ ꓡꓱ ꓐꓯ ꓗꓷ꓿ ꓖꓳ ꓕꓯ 86 ꓘꓳ ꓙꓳ ꓕꓯ ꓠꓲ ꓖꓲ ꓚꓴ ꓠꓹ ꓟ ꓔꓳꓸ ꓫꓵ꓿ ꓢꓲ ꓒꓽ ꓬꓲ ꓟꓲꓽ ꓥ ꓠꓬꓲ ꓥꓪ ꓔꓯ ꓗꓽ ꓟꓽ ꓐ ꓡ꓿ ꓤ ꓠꓱ ꓐꓴ ꓖꓶ ꓮꓽ ꓘꓶꓸ ꓗꓹ꓾ ꓦꓲ ꓢꓲ ꓟ ꓫꓵ ꓟ ꓖꓶ ꓮꓽ ꓘꓶꓸ ꓗꓹ꓿ ꓪꓴꓸ ꓡꓰ ꓢꓲ ꓗꓽ ꓟꓽ ꓐ ꓡ꓿ ꓜꓽ ꓓꓳ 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 ꓖꓶ ꓬꓲ ꓪꓽ ꓡꓰ ꓒ ꓐꓴ ꓜꓽ ꓝꓲ ꓐꓴ ꓫꓵ꓿ ꓥꓪ ꓜꓽ ꓓꓳ ꓓꓳ ꓖꓶ ꓓꓳ ꓖꓶ ꓠꓲ ꓗꓽ ꓟꓽ ꓐ ꓡ꓿ ꓖꓳ ꓟ ꓑꓶꓸ ꓓꓴ ꓥꓪ ꓖꓲ ꓚꓳ ꓠꓬ ꓢꓲ ꓒꓽ ꓬꓰ-ꓢꓴ ꓙꓲ-ꓢꓴ ꓬꓲ ꓟꓲꓽ ꓗꓳ ꓡꓳ ꓗꓪ ꓕꓱ ꓡꓱ ꓖꓲ ꓚꓳ ꓟꓶ ꓢꓲ ꓠꓲ ꓮꓽ ꓘꓶꓸ ꓐꓯ ꓮꓽ ꓘꓶꓸ ꓠꓯꓸ ꓗꓪ ꓫꓵ ꓓꓴ ꓐꓰ ꓗꓹ ꓛꓲ ꓓꓴ ꓕꓱ ꓡꓱ ꓖꓲ ꓪ꓿ ꓤ ꓠꓱ ꓐꓴ ꓡꓰ ꓥꓪ ꓔꓯ ꓤ ꓠꓹ ꓟ ꓓꓳ ꓠꓹ ꓟ ꓠꓽ ꓖꓳ ꓡꓱ ꓒ ꓐꓲ ꓬꓲ ꓖꓳ ꓡꓱ ꓖꓶ ꓔꓳ ꓫꓵ꓿ ꓥꓪ ꓠꓬ ꓖꓳ ꓟ ꓔꓯ ꓤ ꓠꓬꓲ ꓠꓹ ꓟ ꓗꓷ ꓮꓽ ꓘꓶꓸ ꓓꓴꓽ ꓙ꓿ ꓖꓲ ꓢꓲ ꓪꓴ-ꓢ ꓟꓲꓽ ꓔꓯ ꓬꓲ ꓙ ꓠꓹ ꓟ ꓔꓯ ꓥꓪ ꓮꓽ ꓘꓶꓸ ꓓꓴꓽ ꓙ꓿ ꓖꓳ ꓟ ꓑꓶꓸ ꓓꓴ ꓪꓴ-ꓢ ꓟꓲꓽ ꓔꓯ ꓖꓲ ꓢꓲ ꓔꓯ ꓬꓲ ꓔꓯ ꓟ ꓥꓳ ꓐꓰ ꓬꓲ ꓖꓳ ꓡꓱ ꓐꓯ ꓠꓲꓹ ꓫꓵ꓿ ꓖꓳ ꓟ ꓑꓶꓸ ꓓꓴ ꓠꓬꓲ ꓝꓮꓲ ꓠꓬꓲ ꓠꓬꓲ ꓕꓲ ꓕꓲ ꓙꓵꓹ ꓗꓳ ꓡꓳ ꓗꓪ ꓕꓱ ꓡꓱ ꓬꓲ ꓙꓵꓹ ꓖꓶ ꓡ ꓠꓬꓲ ꓮꓽ ꓘꓶꓸ ꓐꓰ ꓮꓽ ꓘꓶꓸ ꓠꓲꓹ ꓫꓸ ꓟꓳ ꓢꓲ ꓠꓲ ꓣꓳ ꓢꓲ ꓫꓬ ꓔꓳ ꓠꓬ ꓮꓽ ꓢꓳ ꓖꓶ ꓬꓲ ꓟꓶ ꓠꓬ ꓮꓽ ꓘꓶꓸ ꓠꓲꓹ ꓘꓪ ꓫꓵ ꓡꓳ꓿ ꓖꓳ ꓟ ꓑꓶꓸ ꓓꓴ ꓖꓳ ꓕꓲ ꓞꓲꓼ ꓔꓯ ꓥꓳ꓿ ꓖꓳ ꓡꓱ ꓐꓯ ꓖꓳ ꓟ ꓗꓪ ꓙꓳ ꓐꓯ ꓠꓹ ꓟ ꓠꓬ ꓟ-ꓕꓲ-ꓕꓳ 16 ꓕꓱ 25 ꓝꓲ ꓗꓪ ꓐꓰ ꓟꓴ ꓖꓶ ꓓꓴ ꓕꓳ 2 ꓕꓱ 8 ꓝꓲ ꓗꓪ ꓐꓰ ꓮ ꓟꓶ 11 ꓝꓲ ꓗꓪ ꓛꓲ ꓖꓳ ꓟ ꓔꓯ ꓮ ꓔꓯ ꓤ ꓖꓳ ꓟ ꓔꓯ ꓬꓲ ꓖꓳ ꓡꓱ ꓖꓰ ꓠꓲꓹ ꓫꓵ ꓥ꓿ ꓖꓳ ꓡꓱ ꓟꓲ ꓪꓽ ꓔꓯ ꓘꓴ ꓢꓯꓼ ꓠꓲ ꓥꓪ ꓠꓴ ꓢꓲ ꓒꓽ ꓐꓹ ꓐ ꓪꓴ-ꓢ ꓢ ꓗꓪ ꓟ ꓕꓲ ꓗꓳ ꓓꓵ ꓥꓪ ꓠꓴ ꓐꓹ ꓐ ꓔꓯ ꓫꓸ ꓟꓳ꓿ ꓠꓬꓲ ꓠꓬ ꓘꓶꓸ ꓒ ꓟ ꓢꓲ ꓒꓽ ꓠꓴ ꓢꓯꓸ ꓡ ꓟ ꓦꓬꓼ ꓠꓬꓲ ꓠꓯꓼ ꓗꓳ ꓡꓳ ꓗꓪ ꓟꓳꓼ ꓡꓳ ꓗꓳ ꓡꓳ ꓗꓪ ꓠꓴ ꓟꓲꓽ ꓙꓬ ꓗꓪ ꓡ ꓢꓲ ꓪꓴꓸ ꓓꓴ ꓕꓲ ꓡ ꓢꓴ ꓥꓪ ꓠꓴ ꓮꓽ ꓙꓵ ꓗꓳ ꓡꓳ ꓗꓪ ꓠꓴ ꓢꓲꓽ ꓫꓬ ꓟ ꓡꓰ ꓐꓯ ꓘꓶ ꓟꓸ ꓖꓶ ꓡꓯ ꓐꓰ ꓐꓯ ꓘꓶ ꓠꓬ ꓥꓪ ꓠꓴ ꓔꓯ ꓟꓽ ꓙꓳ ꓠꓬꓲ ꓠꓴ ꓔꓯ ꓟ ꓥ ꓠꓬꓲ ꓠꓴ ꓢꓲꓽ ꓫꓬ ꓟ ꓝꓲ ꓪꓴ ꓡ ꓢꓲ ꓥꓪ ꓠꓴ ꓗꓳ ꓡꓳ ꓗꓪ ꓐꓯ ꓘꓶ ꓟꓸ ꓖꓶ ꓡꓯ꓿ ꓐꓯ ꓘꓶ ꓮꓽ ꓙꓵ ꓗꓳ ꓡꓳ ꓗꓪ ꓠꓴ ꓡꓰ ꓥꓪ ꓠꓴ ꓔꓯ ꓢꓷꓸ ꓡꓰ ꓝꓲ ꓠꓹ ꓟ ꓙꓽ ꓜꓲꓼ ꓡꓰ ꓝꓲ ꓠꓹ ꓟ ꓠꓴ ꓢꓲꓽ ꓫꓬ ꓟ ꓡꓰ ꓥꓪ ꓠꓴ ꓔꓯ ꓟꓸ ꓖꓶ ꓡꓯ ꓐꓰ ꓐꓯ ꓘꓶ ꓟꓸ ꓖꓶ ꓢꓲ ꓢꓲꓽ ꓫꓬ ꓟ ꓬꓰ ꓡꓯ ꓐꓰ ꓬꓰ-ꓢꓴ ꓙꓲ-ꓢꓴ ꓬꓲ ꓟꓬꓱ ꓓꓰꓽ ꓥꓳ ꓕꓲ ꓒꓬꓱꓼ ꓡ ꓝꓲ꓿ ꓬꓳ-ꓦ 3 ꓕꓱ 16 ꓝꓲ꓿ ꓮ ꓟ ꓥ ꓟꓲ ꓬꓲ ꓔꓯ ꓙꓵꓻ ꓠꓬ ꓟꓽ ꓟꓶꓽ ꓬꓰ ꓢꓲ ꓕꓲ ꓞꓲꓼ ꓕꓲ ꓑ ꓟ ꓢꓯꓼ ꓟꓬ ꓟꓶ ꓠꓹ ꓟ ꓪꓴ-ꓢ ꓠꓬ ꓬꓲ ꓤ ꓔꓲ ꓖꓶ ꓗꓷ ꓗꓪ ꓛꓲ ꓟꓲ ꓠꓯ ꓞꓳ ꓤ ꓔꓯ ꓠꓲꓹ ꓠꓴˍ ꓡꓳ ꓐꓯ ꓘꓶ ꓕꓲ ꓟ ꓗꓪ ꓗꓪ ꓐꓯ ꓘꓶ ꓔꓯ ꓐꓯ ꓕꓽ ꓠꓯ ꓟꓯꓸ ꓘꓶ ꓙꓳ꓿ ꓖꓳ ꓡꓱ ꓗꓷ ꓐꓯ ꓘꓶ ꓟꓯꓸ ꓘꓶ ꓙꓳ ꓐꓯ ꓗꓷ ꓐꓯ ꓘꓶ ꓮꓽ ꓙꓵ ꓔꓯ ꓮ ꓟꓶ ꓟꓽ ꓐꓯ ꓙꓰ꓿ ꓥꓪ ꓐꓯ ꓠꓲ ꓥꓪ ꓐꓯ ꓠꓲ ꓠꓲꓹ ꓫꓵˍ ꓟ ꓠꓬ ꓪꓴ-ꓢ ꓟꓲ ꓣꓳ ꓔꓯ ꓠꓲꓹ ꓠꓴˍ ꓡꓳ꓿ ꓬꓲ-ꓢꓴ ꓟꓲ ꓣꓳ ꓔꓯ ꓠꓲꓹ ꓠꓴˍ ꓡꓳ꓿ ꓮꓽ ꓘꓶꓸ ꓐꓯ ꓮꓽ ꓘꓶꓸ ꓠꓯꓸ ꓘꓪ ꓛꓲ ꓓꓴ ꓐꓰ ꓗꓹ ꓛꓲ ꓓꓴ ꓟꓶ ꓡꓰꓳ꓿ ꓖꓳ ꓬꓲ ꓠꓲꓹ ꓠꓴ ꓟ ꓗꓪ ꓐꓰ ꓣꓳ ꓗꓹ ꓛꓲ ꓓꓴ ꓟꓶ ꓡꓰꓳ꓿ ꓬꓲ ꓖꓳ ꓡꓱ ꓐꓯ ꓠꓲꓹ ꓫꓵˍ ꓖꓳ ꓕꓯ ꓮ ꓟꓶ ꓬꓲ-ꓢꓴ ꓙꓲ-ꓢꓴ ꓔꓯ ꓣꓳ ꓔꓯ ꓠꓲꓹ ꓠꓴ ꓟ ꓡꓰ ꓐꓰ ꓣꓳ ꓬꓲ ꓔꓯ ꓠꓲꓹ ꓠꓴ ꓦ ꓟꓽ ꓦ꓿ ꓮ ꓟꓶ ꓬꓲ-ꓢꓴ ꓙꓲ-ꓢꓴ ꓔꓯ ꓠꓲꓹ ꓠꓴ ꓪ ꓐꓰ ꓮ ꓟꓶ ꓕꓲ ꓡꓰ ꓮ ꓔꓯ ꓤ ꓬꓲ ꓖꓳ ꓡꓱ ꓓꓴ ꓓꓴ ꓤ ꓬꓲ ꓖꓳ ꓡꓱ ꓐꓯ ꓠꓲꓹ ꓫꓵˍ ꓥ꓿ ꓖꓳ ꓡꓱ ꓟꓲ ꓕꓲ ꓪꓺꓼ ꓢꓲ ꓬꓰ ꓕꓳ ꓕꓲ ꓟ ꓗꓪ ꓐꓳ ꓔ ꓟ ꓔꓯ ꓡꓳꓸ ꓢꓲ ꓕꓳ ꓠꓬꓲ ꓗꓷ ꓠꓲ ꓞꓳ ꓫꓵꓽ ꓞꓳ ꓙꓲꓽ ꓥ ꓕ ꓑꓳ ꓮꓽ ꓙꓵ ꓔꓯ ꓐꓯˍ ꓟ ꓐꓯ ꓘꓶꓽ ꓡꓰ ꓐꓰ ꓙꓳˍ꓿ ꓙꓲ-ꓢꓴ ꓘꓳ ꓣꓴ ꓢꓴ ꓥ ꓕ ꓑꓳ ꓢꓯꓼ ꓟꓬ ꓟꓶ ꓠꓹ ꓟ ꓟꓲ ꓙꓳˍ꓿ ꓖꓳ ꓐꓳ ꓓꓽ ꓘꓶꓸ ꓠꓲꓹ ꓘꓪ ꓫꓵ ꓓꓴ ꓐꓰ ꓗꓹ ꓛꓲ ꓓꓴ ꓐꓯ ꓘꓶꓽ ꓐꓳ ꓔ꓿ ꓖꓳ ꓡꓱ ꓟꓲ ꓔꓯ ꓗꓪ ꓪꓴ-ꓢ ꓣꓳ ꓔꓯ ꓠꓲꓹ ꓠꓴ ꓟ ꓠꓬ ꓖꓶ ꓟꓽ ꓬꓯꓼ ꓬꓯꓼ ꓐꓰ ꓟꓽ ꓬꓰ ꓢꓲ ꓗꓹ ꓗꓹ ꓛꓲ ꓖꓶ ꓡ ꓡꓳ꓿ ꓮꓽ ꓘꓶꓸ ꓠꓲꓹ ꓒꓴ ꓓꓴ ꓐꓰ ꓗꓹ ꓛꓲ ꓓꓴ ꓟꓶ ꓡꓳ꓿ ꓮ ꓡꓲ ꓐꓯ ꓢꓲ ꓖꓶ ꓟꓽ ꓬꓯꓼ ꓐꓯ ꓢꓲ ꓠꓴ ꓫꓵꓻ ꓐꓯ ꓢꓲ ꓫꓵꓻ ꓟ ꓗꓪ ꓠꓽ ꓝꓲ ꓩꓴ ꓠꓽ ꓞꓳ ꓠꓽ ꓞꓳ ꓟꓽ ꓙꓳ꓿ ꓟꓲ ꓠꓯ ꓞꓳ ꓝꓴꓲ ꓔꓯ ꓟꓯꓻ ꓙ ꓠꓹ ꓟ ꓐꓰ ꓟꓲ ꓠꓯ ꓞꓳ ꓫꓸ ꓙꓵ ꓟ ꓗꓪ ꓚꓱꓹ ꓟꓶ ꓚꓱꓹ ꓙ ꓠꓹ ꓟ ꓐꓰ ꓬꓲ ꓤ ꓔꓲ ꓠꓬ ꓣꓳ ꓐꓰ ꓟꓲ ꓠꓯ ꓗꓪ ꓝꓲ ꓩꓴ ꓡ ꓟ ꓥ ꓡꓳ ꓐꓰ ꓮꓽ ꓘꓶꓸ ꓐꓰ ꓮꓽ ꓘꓶꓸ ꓠꓯꓸ ꓘꓪ ꓫꓵ ꓐꓰ ꓗꓹ ꓛꓲ ꓓꓴ ꓖꓳ ꓟ ꓑꓶꓸ ꓓꓴ ꓪꓴ-ꓢ ꓠꓬ ꓣꓳ ꓔꓯ ꓕꓲ ꓘꓶꓻ ꓛꓲ ꓠꓲꓹ ꓠꓴ ꓢꓲ ꓬꓲ ꓠꓲꓹ ꓠꓴ ꓟ ꓗꓪ ꓐꓰ ꓮ ꓟꓶ ꓣꓳ ꓠꓽ ꓮ ꓟꓶ ꓝꓴꓲ ꓗꓪ ꓐꓰ ꓩꓴ ꓗꓷ ꓢꓲ ꓡꓲ ꓗꓷ ꓟ ꓟꓶ ꓡꓳ꓿ ꓮꓽ ꓘꓶꓸ ꓐꓰ ꓮꓽ ꓘꓶꓸ ꓠꓯꓸ ꓘꓪ ꓫꓵ ꓓꓴ ꓐꓰ ꓗꓹ ꓛꓲ ꓓꓴ ꓟꓶ ꓡꓳ꓿ ꓖꓳ ꓕꓯ ꓪꓴ-ꓢ ꓓꓰꓽ ꓠꓲꓹ ꓠꓴ ꓟꓯꓼ ꓗꓷ ꓬꓰ-ꓢꓴ ꓙꓲ-ꓢꓴ ꓟꓽ ꓠꓲꓹ ꓠꓴ ꓟꓯꓼ ꓟꓽ ꓓ ꓢꓲ ꓟꓽ ꓥ꓿ ꓖꓳ ꓐꓯ ꓪꓴ-ꓢ ꓠꓲꓹ ꓠꓴ ꓠꓬ ꓬꓲ ꓠꓴ ꓠꓲꓹ ꓥꓳ꓿ ꓬꓰ-ꓢꓴ ꓙꓲ-ꓢꓴ ꓠꓲꓹ ꓠꓴ ꓟ ꓟꓽ ꓙꓳ ꓐꓯ ꓠꓬ ꓟꓽ ꓓ ꓢꓲ ꓟꓽ ꓥ꓿ ꓬꓲ ꓗꓷ ꓞꓳ ꓕꓲ ꓣꓳ ꓔꓲ ꓥ ꓟ ꓑꓶꓸ ꓓꓴ ꓥꓪ ꓫꓵꓻ ꓠꓲ ꓮ ꓟꓶ ꓥꓪ ꓔꓯ ꓓꓶꓽ ꓝꓮꓲ ꓠꓲ ꓥꓪ ꓔꓯ ꓔꓲꓸ ꓝꓮꓲ ꓠꓲ ꓥꓪ ꓔꓯ ꓫꓸ ꓙꓵ ꓝꓮꓲ ꓠꓲ ꓮ ꓟꓶ ꓕꓲ ꓡꓰ ꓬꓲ ꓠꓲꓹ ꓟ ꓠꓯꓸ ꓗꓪ ꓕꓲ ꓡꓰ ꓙꓲ-ꓢꓴ ꓕꓲ ꓡꓰ ꓘꓳ ꓣꓴ ꓢꓲ ꓣꓳ ꓔꓯ ꓠꓲꓹ ꓠꓴ ꓟ ꓠꓲꓹ ꓟ ꓟꓽ ꓙꓳ ꓐꓯ ꓠꓬ ꓮ ꓟꓶ ꓬꓲ ꓖꓶ ꓡ ꓟꓽ ꓐ ꓡ ꓟꓽ ꓥ꓿ ꓬꓲ ꓖꓶ ꓡ ꓟꓽ ꓐ ꓡ꓿ ꓬꓲ ꓠꓬ ꓣꓳ ꓔꓯ ꓠꓲꓹ ꓠꓴ ꓢꓲ ꓮ ꓡꓲ ꓥ ꓟꓲ ꓟꓲ ꓠꓯ ꓞꓳ ꓥ ꓕ ꓮꓽ ꓙꓵ ꓔꓯ ꓢꓯꓼ ꓟꓯ ꓝꓸ ꓟꓶ ꓠꓹ ꓟ ꓐꓰ ꓟꓲ ꓠꓯ ꓞꓳ ꓥ ꓕ ꓑꓳꓸ ꓔꓯ ꓚꓬꓴ ꓙ ꓠꓹ ꓟ ꓐꓰ ꓥꓪ ꓠꓽ ꓟꓲ ꓠꓯ ꓗꓪ ꓮ ꓡꓲ ꓝꓲ ꓮ ꓡꓲ ꓥ ꓟꓲ ꓖꓬ ꓥꓳ꓿ ꓥꓪ ꓠꓴ ꓟꓲ ꓠꓯ ꓞꓳ ꓔꓯ ꓢꓯꓼ ꓟꓲ ꓖꓶ ꓗꓷ ꓥꓳ꓿ ꓟꓲ ꓠꓯ ꓞꓳ ꓗꓳ ꓡꓳ ꓗꓪ ꓥꓪ ꓠꓴ ꓕꓲ ꓪꓽ ꓐꓰ ꓔ ꓢꓲ ꓕꓲ ꓪꓽ ꓐꓰ ꓫꓵꓻ ꓢꓲ ꓢꓯꓼ ꓡ ꓠꓹ ꓟ ꓐꓰ ꓥꓪ ꓬꓲ ꓔꓯ ꓚꓬꓴ ꓙ ꓟ ꓐꓯ ꓘꓶ ꓥꓪ ꓔꓯ ꓦ ꓬꓰ ꓥꓳ ꓐꓯ ꓢꓲ ꓮꓽ ꓘꓶꓸ ꓬꓲ ꓠꓬ ꓫꓵꓻ ꓠꓯꓹ ꓟ ꓗꓪ ꓙꓳ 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 ꓥ ꓟꓲ ꓙꓳ ꓟ ꓗꓹ ꓛꓲ ꓙꓳ ꓟ ꓔꓯ ꓮꓽ ꓙꓵ ꓔꓯ ꓡꓳ ꓘꓶ ꓢꓲ ꓗꓹ ꓛꓲ ꓠꓲꓹ ꓗꓪ ꓐꓰ ꓒ ꓐꓲ ꓡꓰ ꓫꓵꓻ ꓟ ꓔꓯ ꓟꓽ ꓙꓳ ꓙꓳ ꓗꓹ ꓗꓹ ꓛꓲ ꓛꓲ ꓟꓲ ꓠꓯ ꓗꓪ ꓡꓺꓳ꓿ ꓖꓪ ꓑꓶꓸ ꓓꓴ ꓬꓲ ꓟꓲ ꓠꓯ ꓗꓪ ꓡ ꓠꓬꓲ ꓠꓬꓲꓸ ꓠꓬꓲ ꓣꓳ ꓢꓲ ꓟꓲ ꓙꓳ ꓟ ꓮꓽ ꓙꓵ ꓘꓰꓹ ꓙꓳ ꓬꓰ-ꓢꓴ ꓗꓪ ꓐꓰ ꓘꓰꓹ ꓙꓳ ꓠꓲꓹ ꓒꓴ ꓓꓴ ꓐꓰ ꓗꓹ ꓛꓲ ꓓꓴ ꓐꓰ ꓣꓱꓽ ꓛꓰ ꓬꓲ ꓓꓽ ꓟ ꓠꓬ ꓬꓰ-ꓢꓴ ꓗꓪ ꓐꓰ ꓣꓳ ꓟꓶ ꓡꓳ ꓐꓰ ꓮꓽ ꓘꓶꓸ ꓐꓰ ꓮꓽ ꓘꓶꓸ ꓠꓯꓸ ꓗꓪ ꓛꓲ ꓓꓴ ꓐꓰ ꓗꓹ ꓛꓲ ꓓꓴ ꓐꓰ ꓦ ꓡꓱ ꓐꓳ ꓓꓴ ꓥꓳ꓿ ꓖꓪ ꓑꓶꓸ ꓓꓴ ꓬꓲ ꓔꓯ ꓙꓵꓻ ꓠꓬ ꓟꓽ ꓟꓶ ꓢꓲ ꓮꓽ ꓘꓶꓸ ꓐꓰ ꓗꓹ ꓛꓲ ꓓꓴ ꓡꓳ ꓟꓶ ꓡꓳ꓿ ꓖꓪ ꓑꓶꓸ ꓓꓴ ꓕꓲ ꓗꓪ ꓮ ꓟꓶ ꓪꓴ-ꓢ ꓣꓳ ꓔꓯ ꓠꓲꓹ ꓠꓴ ꓢꓲ ꓣꓳ ꓚꓱꓹ ꓟꓶ ꓡꓳ꓿ ꓬꓰ-ꓢꓴ ꓙꓲ-ꓢꓴ ꓔꓯ ꓣꓳ ꓔꓯ ꓠꓲꓹ ꓠꓴ ꓢꓲ ꓣꓳ ꓚꓱꓹ ꓟꓶ ꓡꓳ꓿ ꓮ ꓟꓶ ꓣꓳ ꓬꓲ ꓔꓯ ꓠꓲꓹ ꓠꓴ ꓦ ꓡ ꓐꓰ ꓮꓽ ꓘꓶꓸ ꓓꓳ ꓙ ꓟꓶ ꓓꓴ ꓙꓳ ꓦ ꓣꓳ ꓬꓲ ꓔꓯ ꓠꓲꓹ ꓠꓴ ꓐꓯ ꓠꓬ ꓟꓲ ꓠꓯ ꓗꓹ ꓛꓲ ꓓꓴ ꓗꓪ ꓬꓰ ꓟꓽ ꓐ ꓡ꓿ ꓟꓲ ꓠꓯ ꓚꓱꓹ ꓗꓪ ꓔꓯ ꓟꓽ ꓐ ꓡ꓿ ꓧꓪꓽ ꓗꓴꓸ ꓓꓵꓽ ꓚꓱꓹ ꓗꓪ ꓫꓵꓽ ꓟꓽ ꓐ ꓡ꓿ ꓮ ꓟꓶ ꓮ ꓡꓲ ꓥ ꓟꓲ ꓬꓲ ꓠꓽ ꓦ ꓗꓪ ꓟ ꓚꓱꓹ ꓐꓰ ꓦ ꓗꓪ ꓟ ꓙ ꓗꓪ ꓐꓰ ꓪꓴ-ꓢ ꓚꓱꓹ ꓗꓪ ꓡꓰ ꓬꓲ ꓫꓵꓽ ꓐ ꓡ ꓡꓳ꓿ ꓖꓪ ꓑꓶꓸ ꓓꓴ ꓠꓬꓲ ꓟꓽ ꓥ ꓢꓲ ꓧꓪꓽ ꓗꓴꓸ ꓓꓵꓽ ꓗꓪ ꓫꓵꓽ ꓧꓪꓽ ꓗꓴꓸ ꓓꓵꓽ ꓚꓱꓹ ꓗꓪ ꓫꓵꓽ ꓟꓲ ꓠꓯ ꓗꓹ ꓛꓲ ꓓꓴ ꓗꓪ ꓫꓵꓽ ꓟꓲ ꓠꓯ ꓠꓲꓹ ꓒꓴ ꓓꓴ ꓗꓪ ꓫꓵꓽ ꓐꓯ ꓠꓽ ꓠꓲ ꓬꓰ-ꓢꓴ ꓙꓲ-ꓢꓴ ꓔꓯ ꓣꓳ ꓟꓽ ꓠꓲꓹ ꓠꓴ ꓢꓲ ꓬꓲ ꓡꓰ ꓠꓲꓹ ꓠꓴ ꓟ ꓣꓳ ꓠꓯꓸ ꓗꓪ ꓒ ꓐꓲ ꓡꓰ ꓠꓲꓹ ꓠꓴ ꓣꓳ ꓡꓰ ꓠꓲꓹ ꓠꓴ ꓟ ꓬꓲ ꓔꓯ ꓟꓽ ꓠꓲꓹ ꓠꓴ ꓢꓲ ꓖꓪ ꓑꓶꓸ ꓓꓴ ꓠꓬꓲ ꓮ ꓟꓶ ꓣꓳ ꓬꓲ ꓡꓰ ꓣꓳ ꓔꓯ ꓧꓶꓸ ꓔꓯ ꓠꓲꓹ ꓠꓴ ꓔ ꓣꓳ ꓬꓲ ꓔꓯ ꓠꓲꓹ ꓠꓴ ꓔ ꓖꓪ ꓑꓶꓸ ꓓꓴ ꓖꓪ ꓓꓴ ꓠꓬꓲ ꓮ ꓟꓶ ꓠꓬꓲ ꓣꓳ ꓬꓲ ꓔꓯ ꓠꓲꓹ ꓠꓴ ꓠꓹ ꓟ ꓕꓲ ꓟ ꓣꓳ ꓮꓽ ꓢꓴ ꓣꓱꓽ ꓬꓰ ꓡꓳ꓿ ꓮꓽ ꓘꓶꓸ ꓐꓰ ꓮꓽ ꓘꓶꓸ ꓠꓯꓸ ꓗꓪ ꓫꓵꓽ ꓓꓴ ꓠꓬꓲ ꓣꓳ ꓬꓲ ꓔꓯ ꓠꓲꓹ ꓠꓴ ꓠꓹ ꓟ ꓥ ꓡꓳ ꓐꓰ ꓐꓯ ꓠꓲꓹ ꓫꓵ ꓡꓳ꓿ ꓬꓲ ꓔꓯ ꓠꓲꓹ ꓠꓴ ꓔ ꓟꓶ ꓡꓶꓸ ꓡꓰ ꓠꓲꓹ ꓠꓴ ꓔ ꓡ ꓞꓲ ꓠꓲꓹ ꓡꓰ ꓠꓲꓹ ꓠꓴ ꓔ ꓕꓲ ꓗꓳꓹ ꓓꓵ ꓕꓲ ꓢꓯꓼ ꓠꓲꓹ ꓟ ꓠꓲꓹ ꓠꓴ ꓔ ꓗꓳꓹ ꓓꓵ ꓮꓽ ꓙꓵ ꓖꓶ ꓗꓷ ꓔ ꓕꓲ ꓟ ꓗꓳ ꓡꓳ ꓗꓪ ꓬꓲ ꓟꓸ ꓟꓲ ꓔꓯ ꓐꓯ ꓕꓯ ꓮꓽ ꓘꓶꓸ ꓙꓽ ꓫꓸ ꓓꓴ ꓐꓰ ꓙꓳ ꓓꓴ ꓥ ꓟ ꓔꓯ ꓡꓳ ꓟ꓿ ꓮꓽ ꓘꓶꓸ ꓙꓽ ꓫꓸ ꓓꓴ ꓐꓰ ꓙꓳ ꓓꓴ ꓔꓯ ꓣꓳ ꓡꓳꓸ ꓠꓬꓲ ꓢꓲ ꓛꓳ ꓠꓬꓲ ꓗꓷ ꓠꓯ ꓟ-ꓕꓲ-ꓕꓳ 16 ꓕꓱ 25 ꓝꓲꓸ ꓗꓪ ꓐꓰ ꓗꓳꓹ ꓐꓳ ꓡꓳꓸ ꓠꓬꓲ ꓢꓲ ꓛꓳ ꓠꓬꓲ ꓗꓷ ꓕꓯ ꓮꓽ ꓘꓶꓸ ꓓꓴꓽ ꓙꓽ ꓟꓶ ꓓꓴ ꓐꓰ ꓓꓴꓽ ꓙꓽ ꓠꓬꓲ ꓓꓴ ꓙꓳ꓿ ꓖꓳ ꓗꓪ ꓐꓳ ꓔ ꓟ ꓠꓬ ꓮ ꓡꓲ ꓐꓳ ꓔ ꓟ ꓔꓯ ꓣꓳ ꓢꓴ ꓠꓲꓹ ꓗꓪ ꓫꓵ ꓓꓴ ꓐꓰ ꓗꓹ ꓛꓲ ꓓꓴ ꓙꓳ ꓡꓳ꓿ ꓢꓯꓼ ꓟꓬ ꓒꓲꓼ ꓢꓲ ꓠꓬ ꓢꓯꓼ ꓟꓬ ꓚꓱꓹ ꓟ ꓥꓳ꓿ ꓢꓯꓼ ꓟꓬ ꓚꓱꓹ ꓟ ꓢꓲ ꓠꓬ ꓢꓯꓼ ꓟꓬ ꓒꓲꓼ ꓬꓰ ꓥꓳ꓿ ꓕꓲ ꓐꓯ ꓠꓬꓲ ꓕꓲ ꓐꓯ ꓠꓬꓲ ꓮ ꓟꓶ ꓕꓲ ꓐꓯ ꓟ ꓗꓳ ꓡꓳ ꓗꓪ ꓮ ꓟꓶ ꓘꓴ ꓜꓲ ꓞꓳ ꓗꓳ ꓡꓳ ꓗꓪ ꓥꓪ ꓠꓬ ꓢꓴ ꓚꓳ ꓟ ꓗꓪ ꓖꓲ ꓢꓲ ꓖꓲ ꓢꓲ ꓠ ꓠꓹ ꓠꓬꓲ ꓕꓯ ꓕꓲ ꓐꓱ ꓟ ꓠꓬ ꓬꓰ-ꓢꓴ ꓙꓲ-ꓙꓲ ꓗꓷ ꓗꓸ ꓠꓯ ꓠꓽ ꓮꓸ ꓫꓵ ꓡꓰ ꓫꓸ ꓓꓴ ꓐꓰ ꓙꓽ ꓫꓸ ꓓꓴ ꓮꓸ ꓫꓵ ꓡꓰ ꓟꓽ ꓙꓳ꓿ ꓬꓰ-ꓢꓴ ꓙꓲ-ꓢꓴ ꓧꓪ ꓡꓳ ꓬꓲ ꓖꓳ ꓡꓱ ꓐꓯ꓿ ꓖꓳ ꓐꓯ ꓓꓳ ꓗꓪ ꓓꓰ ꓬꓲ ꓖꓳ ꓡꓱ ꓐꓯ꓿ ꓖꓳ ꓐꓯ ꓓꓳ ꓥꓪ ꓠꓽ ꓢꓲꓽ ꓫꓬ ꓕꓳ ꓗꓪ ꓧꓪ ꓢꓲ ꓡꓳꓸ ꓠꓬꓲ ꓕꓯ ꓠꓽ ꓬꓲ ꓔꓯ ꓬꓲ ꓥꓪ ꓔꓯ ꓠꓲꓹ ꓠꓴ ꓟ ꓡꓰ ꓥꓪ ꓬꓲ ꓔꓯ ꓠꓲꓹ ꓠꓴ ꓔ ꓥꓪ ꓫꓸ ꓠ ꓗꓹ ꓥ꓿ ꓕꓱ ꓗꓪ ꓐꓳ ꓔ ꓟ ꓔꓯ ꓥꓪ ꓠꓽ ꓕꓱ ꓟ ꓔꓯ ꓙꓲ-ꓢꓴ ꓡꓰ ꓮ ꓟꓶ ꓘꓴ ꓜꓲ ꓞꓳ ꓗꓪ ꓟꓲ ꓕꓱ ꓟ ꓔꓯ ꓡꓰ ꓬꓲ ꓖꓳ ꓡꓱ ꓢꓯꓼ ꓖꓶ ꓢꓲ ꓖꓳ ꓡꓱ ꓖꓲ ꓚꓴ ꓔꓯ ꓟ ꓖꓳ ꓟ ꓑꓶꓸ ꓓꓴ ꓗꓪ ꓐꓯ ꓕꓯ ꓬꓲ ꓚꓲ ꓛꓬ ꓢꓯꓼ ꓟꓯ ꓒꓲꓼ ꓢꓲ ꓠꓬꓲ ꓬꓲ ꓚꓲ ꓛꓬ ꓢꓯꓼ ꓟꓯ ꓚꓰꓹ ꓟ ꓥꓳ꓿ ꓬꓲ ꓢꓯꓼ ꓟꓯ ꓚꓰꓹ ꓟ ꓢꓲ ꓠꓬꓲ ꓬꓲ ꓢꓯꓼ ꓟꓯ ꓒꓲꓼ ꓬꓰ ꓥꓳ꓿ ꓐꓯ ꓘꓶ ꓕꓲ ꓟ ꓗꓳ ꓡꓳ ꓗꓪ ꓣꓳ ꓮꓽ ꓘꓶꓸ ꓓꓴꓽ ꓙꓽ ꓟꓶ ꓓꓴ ꓐꓰ ꓓꓴꓽ ꓙꓽ ꓫꓵꓽ ꓓꓴ ꓙꓳˍ ꓡꓳ꓿ ꓖꓳ ꓟ ꓑꓶꓸ ꓓꓴ ꓣꓳ ꓗꓳ ꓓꓵ ꓕꓲ ꓟ ꓠꓬ ꓬꓰ-ꓢꓴ ꓙꓲ-ꓢꓴ ꓬꓲ ꓶ ꓥ ꓟ ꓐꓰ ꓬꓲ ꓒꓲꓼ ꓥ ꓟ ꓬꓲ ꓔꓯ ꓟ ꓥ ꓟ ꓒꓲꓼ ꓡ ꓠꓬꓲ ꓮ ꓟꓶ ꓠꓽ ꓬꓲ ꓗꓪ ꓐꓰ ꓬꓲ ꓗꓪ ꓐꓰ ꓶ ꓠꓽ ꓚꓱꓹ ꓟꓶ ꓢꓴ ꓒꓲꓼ ꓡꓳ꓿ ꓮꓽ ꓘꓶꓸ ꓐꓰ ꓮꓽ ꓘꓶꓸ ꓗꓹ ꓛꓲ ꓓꓴ ꓐꓰ ꓠꓲꓹ ꓒꓴ ꓢ ꓓꓴ ꓙꓳˍ ꓡꓳ꓿ ꓚꓱꓹ ꓟꓶ ꓢꓴ ꓒꓲꓼ ꓡ ꓠꓬꓲ ꓚꓱꓹ ꓟꓶ ꓢꓴ ꓥ ꓕꓯ ꓮ ꓡꓲ ꓐꓰ ꓥ ꓟ ꓔꓯ ꓡꓳꓸ ꓠꓬꓲ ꓢꓲ ꓛꓳꓽ ꓠꓬꓲ ꓗꓷ ꓠꓯ ꓮꓽ ꓢꓳ ꓥꓪ ꓡꓰ ꓐꓯˍ ꓟ ꓟꓸ ꓟꓲ ꓚ ꓢꓴ ꓕꓲ ꓐꓰ ꓐꓯ ꓠꓬ ꓫꓸ ꓟ ꓚꓳ ꓪꓴꓽ ꓪꓴꓽ ꓧꓶ ꓟ ꓚꓳ ꓓꓴ ꓙꓽ ꓟꓯꓼ ꓟ ꓚꓳ ꓮ ꓟꓶ ꓠꓽ ꓗꓹ ꓗꓹ ꓛꓲ ꓔꓯ ꓔꓯ ꓖ ꓥꓳ꓿ ꓮ ꓟꓶ ꓪꓴꓽ ꓧꓶ ꓟ ꓐꓰ ꓠꓲꓹ ꓫꓸ ꓟ ꓮꓽ ꓙꓵ ꓬꓰ-ꓢꓴ ꓙꓲ-ꓢꓴ ꓠꓯ ꓙ ꓗꓷ ꓐꓰ ꓕꓱ ꓡꓱ ꓚ ꓢꓴ ꓮꓽ ꓟꓯꓹ ꓥꓪ ꓬꓲ ꓖꓳ ꓡꓱ ꓔꓳꓹ ꓜꓳꓽ ꓥ꓿ ꓖꓳ ꓡꓱ ꓟꓲ ꓔꓯ ꓗꓪ ꓮ ꓟꓶ ꓮꓽ ꓟꓯꓹ ꓔꓯ ꓟꓽ ꓐꓯ ꓔꓯ ꓥꓪ ꓠꓽ ꓟꓳꓸ ꓖꓶ ꓓꓴ ꓕꓳ ꓠꓬꓲ ꓕꓱ ꓟ ꓦꓰꓼ ꓝꓲ ꓗꓪ ꓐꓰ ꓚꓳ ꓐꓳ ꓮꓸ ꓔꓯ ꓤ ꓖꓳ ꓕꓲ ꓔꓳꓹ ꓔꓯ ꓮꓸ ꓔꓯ ꓤ ꓐꓯ ꓠꓲꓹ ꓫꓵˍ ꓡꓳ꓿ ꓞꓲ ꓕꓲ ꓝꓲꓸ ꓗꓪ ꓛꓲ ꓖꓳ ꓕꓲ ꓔꓳꓹ ꓔꓯ ꓮꓸ ꓔꓯ ꓤ ꓬꓲ ꓖꓳ ꓡꓱ ꓐꓯ ꓠꓲꓹ ꓫꓵˍ ꓡꓳ꓿ ꓖꓳ ꓗꓪ ꓐꓳ ꓔ ꓟ ꓬꓲ ꓚꓰꓹ ꓐꓰ ꓬꓲ ꓙ ꓖꓴ ꓔꓯ ꓐꓯ ꓕꓯ ꓢꓲ-ꓟꓲ-ꓠ ꓘꓴ ꓜꓲ ꓞꓳ ꓐꓴ ꓔꓯ ꓘꓴ ꓜꓲ ꓞꓳ ꓫꓵꓽ ꓟ ꓗꓳ ꓡꓳ ꓗꓪ ꓠꓬꓲꓽ ꓟ ꓕꓲ ꓟ ꓟ ꓥ ꓟ ꓔꓯ ꓡꓳ ꓟꓴˍ꓿ ꓘꓴ ꓜꓲ ꓞꓳ ꓗꓳ ꓡꓳ ꓗꓪ ꓠꓬꓲꓽ ꓟ ꓕꓲ ꓟ ꓟ ꓔꓯ ꓡꓳꓸ ꓗꓷ ꓢꓴ ꓛꓳꓽ ꓠꓬꓲ ꓗꓷ ꓠꓯ ꓢꓲ-ꓟꓲ-ꓠ ꓗꓪ ꓟ ꓘꓴ ꓜꓲ ꓞꓳ ꓐꓴ ꓠꓬ ꓪꓴ-ꓢ ꓔꓯ ꓠꓲꓹ ꓠꓴ ꓟ ꓐꓰ ꓪꓴ-ꓢ ꓐꓰ ꓬꓲ ꓪꓽ ꓕꓲ ꓪꓺꓼ ꓫꓵꓻ ꓟ ꓐꓰ ꓪꓴ-ꓢ ꓔꓯ ꓬꓲ ꓪꓽ ꓠꓬ ꓮ ꓕꓲ ꓟꓲ ꓟꓽ ꓧꓹ ꓗꓷ ꓟ ꓐꓰ ꓐꓯ ꓠꓲꓹ ꓫꓵ ꓟ ꓐꓯ ꓘꓶ ꓥ ꓟ ꓔꓯ ꓡꓳ ꓟꓴ꓿ ꓖꓳ ꓐꓯ ꓠꓴ ꓪꓴ-ꓢ ꓐꓰ ꓬꓲ ꓪꓽ ꓮ ꓕꓲ ꓟꓲ ꓔꓬ ꓢꓲ ꓪꓴ-ꓢ ꓔꓯ ꓠꓲꓹ ꓠꓴ ꓟ ꓐꓯ ꓘꓶ ꓐꓳ ꓔ ꓟ ꓔꓯ ꓡꓳ ꓟꓴ ꓠꓬꓲ ꓮꓽ ꓘꓶꓸ ꓐꓰ ꓮꓽ ꓘꓶꓸ ꓗꓹ ꓛꓲ ꓓꓴ ꓐꓰ ꓠꓲꓹ ꓒꓴ ꓢ ꓓꓴ ꓙꓳ ꓡꓳ꓿ ꓖꓳ ꓡꓱ ꓟꓲ ꓢꓲ-ꓟꓲ-ꓠ ꓗꓪ ꓟ ꓘꓴ ꓜꓲ ꓞꓳ ꓐꓴ ꓔꓯ ꓮ ꓟꓶ ꓕꓲ ꓘꓶꓽ ꓐꓯˍ ꓟ ꓠꓬ ꓠꓴ ꓠꓽ ꓞꓳ ꓐꓳ ꓥ ꓡꓳ ꓐꓰ ꓢꓲ ꓒꓽ ꓪꓴ-ꓢ ꓡꓰ ꓐꓯˍ ꓟ ꓐꓯ ꓘꓶ ꓙꓳˍ ꓟ ꓔꓯ ꓡꓳ ꓟꓴ꓿ ꓮꓽ ꓟꓯꓹ ꓙꓳ꓾ ꓮꓽ ꓟꓯꓹ ꓐꓯ ꓘꓶ ꓮꓽ ꓟꓯꓹ ꓙꓳ꓾ ꓮꓽ ꓟꓯꓹ ꓔꓯ ꓟꓽ ꓐꓯ ꓙꓳ꓿ ꓠꓬꓲ ꓘꓶꓽ ꓟ ꓠꓬ ꓮ ꓡꓲ ꓐꓯ ꓐꓯ ꓕꓯ ꓠꓬꓲ ꓘꓶꓽ ꓟ ꓠꓬ ꓠꓴ ꓠꓽ ꓫꓸ ꓙꓵ ꓠ ꓗꓹ ꓡꓳ ꓬꓲ ꓖꓶ ꓡꓰ ꓐꓯ꓿ ꓐꓯ ꓘꓶꓽ ꓕꓲ ꓠꓬꓲ ꓘꓶꓽ ꓗꓪ ꓐꓰ ꓮꓽ ꓘꓶꓸ ꓐꓰ ꓮꓽ ꓘꓶꓸ ꓓꓴꓽ ꓙꓽ ꓟꓶ ꓓꓴ ꓙꓳˍ ꓥ꓿ ꓐꓳ ꓡꓰ ꓐꓳˍ ꓙꓳ꓾ ꓫꓸ ꓡꓰ ꓫꓸ ꓙꓳ꓿ ꓧꓪꓽ ꓗꓪ ꓟ ꓞꓳ ꓐꓳ꓾ ꓦ ꓗꓪ ꓟ ꓞꓳ ꓐꓳ ꓔꓯ ꓐꓯ ꓠꓲꓹ ꓫꓵ ꓟ ꓐꓯ ꓘꓶ ꓥ ꓟ ꓔ ꓡꓳ ꓟ꓿ ꓖꓳ ꓡꓱ ꓟꓲ ꓕꓲ ꓗꓪ ꓟꓴꓽ ꓗꓪ ꓝꓲ ꓡꓰ ꓪꓴ-ꓢ ꓬꓰ ꓗꓪ ꓐꓰ ꓬꓳ-ꓦ ꓔꓯ ꓟꓳꓸ ꓖꓶ ꓟ ꓗꓪ ꓐꓰ ꓠꓴ ꓠꓽ ꓞꓳ ꓐꓳ ꓥ ꓡꓳ ꓠꓯ ꓦ ꓗꓪ ꓟ ꓔꓯ ꓐꓳ ꓟ ꓔꓯ ꓐꓯ ꓟ ꓐꓯ ꓘꓶ ꓥ ꓟ ꓔ ꓡꓳ ꓟ꓿ ꓖꓳ ꓟ ꓔꓯ ꓧꓪꓽ ꓗꓪ ꓟ ꓐꓳ ꓟ ꓐꓯ ꓘꓶ ꓔꓯ ꓟ ꓥ꓿ ꓖꓳ ꓟ ꓔꓯ ꓦ ꓗꓪ ꓟ ꓐꓳ ꓟ ꓔꓯ ꓡꓳ ꓥ ꓟ ꓔ ꓡꓳ ꓟ꓿ ꓕꓲ ꓗꓪ ꓞꓲ ꓝꓲ ꓟ ꓗꓪ ꓠꓴ ꓠꓽ ꓞꓲ ꓠꓬꓲ ꓫꓸ ꓙꓵˍ ꓥꓳ꓿ ꓠꓴ ꓠꓬ ꓫꓵꓻ ꓗꓪ ꓛꓲ ꓙꓵꓻ ꓠ ꓗꓹ ꓡꓳ꓿ ꓢꓲ ꓟꓲ ꓠ ꓗꓪ ꓟ ꓘꓴ ꓜꓲ ꓞꓳ ꓐꓳ ꓢꓲ ꓒꓽ ꓪꓴ-ꓢ ꓔꓯ ꓙꓵꓻ ꓦ ꓫꓵ꓾ ꓢꓲ ꓒꓽ ꓪꓴ-ꓢ ꓔꓯ ꓠꓲꓹ ꓠꓴ ꓦ ꓫꓵ꓾ ꓢꓲ ꓒꓽ ꓪꓴ-ꓢ ꓐꓰ ꓕꓲ ꓪꓺꓼ ꓫꓵ ꓫꓵ꓾ ꓢꓲ ꓒꓽ ꓪꓴ-ꓢ ꓐꓰ ꓕꓲ ꓪꓺꓼ ꓔꓬ ꓫꓵ꓿ ꓖꓳ ꓐꓳ ꓓꓳ ꓠꓬꓲ ꓮꓽ ꓢꓳ ꓬꓲ ꓢꓯꓼ ꓟꓯ ꓚꓱꓹ ꓟꓶ ꓢꓴ ꓠꓬ ꓬꓲ ꓢꓯꓼ ꓟꓯ ꓒꓲꓼꓳ꓾ ꓬꓲ ꓢꓯꓼ ꓟꓯ ꓒꓲꓼ ꓢꓴ ꓠꓬ ꓬꓲ ꓢꓯꓼ ꓟꓯ ꓚꓱꓹ ꓟꓶ꓿ ꓕꓲ ꓟ ꓠꓬ ꓢꓲ ꓟꓲ ꓠ ꓗꓴ ꓜꓲ ꓢꓴ ꓗꓪ ꓐꓲ ꓔꓬ ꓐꓲ ꓗꓷ ꓐꓰ ꓬꓲ ꓖꓳ ꓐꓯ ꓠꓲ ꓫꓸ ꓡꓳ꓿ ꓐꓲ ꓗꓷ ꓥ ꓟꓲ ꓢꓲ ꓟꓲ ꓠ ꓘꓴ ꓜꓲ ꓢꓴ ꓠꓬ ꓬꓲ ꓪꓽ ꓚꓲ ꓛꓬ ꓢꓯꓼ ꓟꓬ ꓕꓲ ꓟ ꓟꓶ ꓟ ꓔꓯ ꓠꓬ ꓢꓲ ꓒꓽ ꓔꓯ ꓡꓯꓼ ꓙꓱ ꓦ ꓡꓳ꓿ ꓢꓲ ꓒꓽ ꓔꓯ ꓔꓲ ꓖꓶ ꓦ ꓡꓳ꓿ ꓖꓳ ꓐꓳ ꓓꓳ ꓠꓬꓲ ꓠꓲ ꓬꓲ ꓪꓽ ꓚꓲ ꓛꓬ ꓢꓯꓼ ꓟꓬ ꓚꓱꓹ ꓟꓶ ꓓꓴ ꓕꓲ ꓟ ꓠꓬ ꓮ ꓟꓶ ꓗꓪ ꓡꓳ ꓩꓴ ꓗꓷ꓿ ꓖꓳ ꓐꓳ ꓓꓳ ꓥꓪ ꓚꓲ ꓛꓬ ꓗꓳ ꓓꓵ ꓠꓽ ꓬꓰ-ꓢꓴ ꓙꓲ-ꓢꓴ ꓡꓰ ꓥꓪ ꓫꓸ ꓟ ꓮꓽ ꓙꓵ ꓔꓯ ꓫꓸ ꓗꓷ ꓢꓲ ꓥꓪ ꓬꓰ ꓠꓹ ꓟ ꓮꓽ ꓙꓵ ꓗꓪ ꓬꓲ ꓡꓰ ꓟꓯꓻ ꓙ ꓗꓷ ꓠꓬꓲ ꓥꓪ ꓠꓽ ꓬꓲ ꓐꓰ ꓕꓲ ꓪꓽ ꓫꓸ ꓥꓳ꓿ ꓥꓪ ꓠꓽ ꓬꓲ ꓐꓰ ꓕꓲ ꓪꓽ ꓔꓬ ꓥꓳ꓿ ꓥꓪ ꓠꓽ ꓬꓲ ꓐꓰ ꓕꓲ ꓪꓽ ꓠꓬꓲ ꓥꓳ ꓐꓰ ꓮꓽ ꓘꓶꓸ ꓐꓰ ꓮꓽ ꓘꓶꓸ ꓠꓲꓹ ꓒꓴ ꓢꓴ ꓐꓰ ꓗꓹ ꓛꓲ ꓓꓴ ꓠꓬꓲ ꓢꓲ ꓟꓲ ꓠ ꓘꓴ ꓢꓴ ꓠꓯꓸ ꓗꓪ ꓙꓳ ꓟ ꓔꓯ ꓡꓳ ꓟ꓿ ꓖꓪ ꓑꓶꓸ ꓓꓴ ꓠꓬꓲ ꓠꓴ ꓠꓽ ꓞꓲ ꓠꓲ ꓫꓸ ꓙꓵ ꓠ ꓗꓹ ꓡꓳ ꓐꓰ ꓪ ꓔꓲ ꓞꓲ ꓣꓳ ꓡꓰ ꓬꓲ ꓔꓯ ꓬꓲ ꓪꓽ ꓢꓲ ꓟꓲ ꓠ ꓘꓴ ꓢꓴ ꓔꓯ ꓫꓸ ꓙꓵ ꓝꓲ ꓟ ꓥ ꓡꓳ ꓐꓰ ꓣꓳ ꓙꓵ ꓢꓴ ꓢꓲ ꓡꓳ꓿ ꓖꓳ ꓕꓯ ꓖꓳ ꓟ ꓗꓳ ꓡꓳ ꓗꓪ ꓫꓸ ꓙꓵ ꓟ ꓔꓯ ꓮ ꓔꓯ ꓤ ꓬꓲ ꓖꓳ ꓡꓱ ꓐꓯ ꓠꓲꓹ ꓫꓸ ꓡꓳ꓿ ꓫꓸ ꓙꓵ ꓟ ꓖꓳ ꓟ ꓠꓬ ꓮ ꓡꓲ ꓐꓯ ꓥ ꓬꓰ-ꓢꓴ ꓙꓲ-ꓢꓴ ꓟꓲ ꓔꓯ ꓙꓲ-ꓢꓴ ꓬꓰ-ꓢꓴ ꓟꓲ ꓔꓯ ꓘꓳ ꓢꓴ ꓥ ꓔ ꓮꓽ ꓙꓵ ꓔꓯ ꓞꓳ ꓢꓲ ꓓꓶꓽ ꓟ ꓐꓰ ꓔꓲ ꓟ ꓐꓰ ꓫꓸ ꓙꓵ ꓟ ꓬꓲ ꓪꓽ ꓗꓳ ꓡꓳ ꓗꓪ ꓟꓯꓸ ꓙꓳ ꓡꓳ꓿ ꓓꓶꓽ ꓔꓲ ꓮ ꓡꓲ ꓥ ꓟꓲ ꓢꓲ ꓟꓲ ꓠ ꓗꓴ ꓜꓲ ꓢꓴ ꓗꓪ ꓟ ꓠꓬ ꓮ ꓠꓬꓲ ꓓꓶꓽ ꓡꓰ ꓓꓶꓽ ꓗ ꓮ ꓠꓬꓲ ꓔꓲ ꓡꓰ ꓔꓲ ꓗ ꓥꓪ ꓠꓴ ꓪꓽ ꓓꓶꓽ ꓡꓰ ꓥꓪ ꓠꓯꓸ ꓠꓻ ꓓꓴ ꓟꓽ ꓙꓳ꓿ ꓥꓪ ꓗꓳ ꓡꓳ ꓗꓪ ꓫꓸ ꓓꓴ ꓟꓽ ꓙꓳ꓿ ꓮ ꓡꓲ ꓐꓯ ꓡꓰ ꓐꓯ ꓠꓴ ꓪꓽ ꓐꓯ ꓟ ꓠꓬ ꓥꓪ ꓠꓴ ꓔꓯ ꓮꓸ ꓫꓵ ꓡꓰ ꓘꓶꓸ ꓡꓶꓽ ꓓꓴ ꓟꓽ ꓙꓳ꓿ ꓥꓪ ꓠꓴꓽ ꓠꓬ ꓬꓰ-ꓢꓴ ꓙꓲ-ꓢꓴ ꓗꓪ ꓐꓰ ꓧꓪꓸ ꓡꓳ꓿ ꓬꓰ-ꓢꓴ ꓙꓲ-ꓢꓴ ꓗꓪ ꓐꓰ ꓥꓪ ꓠꓴꓽ ꓗꓹ ꓛꓲ ꓓꓴ ꓟꓶ ꓡꓳ꓿ ꓬꓲ ꓪꓽ ꓔꓯ ꓮ ꓠꓬ ꓗꓪ ꓛꓲ ꓐꓯ ꓥ ꓟꓲ꓾ ꓮ ꓠꓬ ꓗꓪ ꓛꓲ ꓔꓳꓹ ꓥ ꓟꓲ꓾ ꓢꓲ ꓒꓽ ꓪꓴ-ꓢ ꓔꓯ ꓦ ꓡꓱ ꓐꓳ꓾ ꓢꓲ ꓒꓽ ꓪꓴ-ꓢ ꓠꓯꓸꓼ ꓗꓪ ꓡꓰ ꓬꓲ ꓪꓽ ꓔꓬ ꓡꓳ꓿ ꓖꓳ ꓑ ꓓꓳ ꓬꓲ ꓪꓽ ꓔꓯ ꓐꓯ ꓢꓲ ꓮ ꓓꓶꓽ ꓢꓲ ꓬꓲ ꓡꓰ ꓟꓽ ꓓ꓿ ꓢꓲ-ꓟꓲ-ꓠ ꓘꓴ ꓜꓲ ꓞꓳ ꓠꓬ ꓬꓲ ꓢꓯꓼ ꓟꓯ ꓒꓲꓼ ꓟ ꓔꓯ ꓟꓽ ꓙꓳ ꓙꓳ ꓢꓲ ꓒꓽ ꓔꓯ ꓡꓯꓼ ꓙꓱ ꓢꓲ ꓠꓲ ꓬꓲ ꓪꓽ ꓔꓯ ꓓꓶꓽ ꓡꓰ ꓟꓽ ꓓ꓾ ꓔꓲ ꓡꓰ ꓟꓽ ꓓ꓾ ꓕꓲ ꓣꓳ ꓔꓯ ꓢꓰꓼ ꓡꓰ ꓟꓽ ꓓ꓿ ꓕꓲ ꓣꓳ ꓔꓯ ꓢꓰꓼ ꓡꓰ ꓟꓽ ꓓ ꓠꓬꓲ ꓮ ꓡꓲ ꓗꓷ ꓡꓰ ꓐꓯ ꓠꓬ ꓗꓸ ꓠꓯ ꓠꓯ ꓬꓲ ꓪꓽ ꓔꓯ ꓞꓳ ꓞꓳ ꓓꓻ ꓮ ꓡꓲ ꓬꓰ ꓟꓶ ꓞꓹ ꓖꓳ ꓟ ꓗꓪ ꓞꓳ ꓔꓲ ꓦ꓾ ꓟꓶ ꓞꓹ ꓖꓳ ꓟ ꓗꓪ ꓞꓳ ꓔꓲ ꓢꓲ ꓟꓶ ꓞꓹ ꓟ ꓠꓲ ꓗꓳ ꓬꓰ ꓝꓲ꓿ ꓟꓶ ꓞꓹ ꓟ ꓠꓲ ꓗꓳ ꓬꓰ ꓝꓲ ꓢꓲ ꓟꓶ ꓞꓹ ꓟ ꓠꓲ ꓗꓳ ꓠꓲ ꓮ ꓟ ꓠꓴ ꓬꓰ-ꓢꓴ ꓙꓲ-ꓢꓴ ꓔꓯ ꓦ ꓡꓱ ꓢꓴ ꓐꓯ ꓙꓲ ꓢꓴ ꓐꓯ ꓥꓪ ꓙꓲ ꓐꓯ ꓠꓲ ꓪꓴꓸ ꓡꓰ ꓞꓳ ꓪ꓿ ꓥꓪ ꓟꓽ ꓙꓲ ꓮ ꓟ ꓥꓪ ꓚꓲ ꓢꓯꓼ ꓢꓯꓼ ꓟꓯꓼ ꓟ ꓚꓱꓹ ꓟꓲ ꓝꓲ ꓟ ꓐꓯ ꓟꓯꓼ ꓬꓲ ꓔꓯ ꓩꓴ ꓗꓷ꓿ ꓥꓪ ꓠꓽ ꓬꓰ-ꓢꓴ ꓙꓲ-ꓢꓴ ꓠꓽ ꓙꓲ ꓥ꓾ ꓥꓪ ꓢꓯꓼ ꓟꓯꓼ ꓠꓽ ꓮ ꓟ ꓥꓪ ꓢꓯꓼ ꓟꓯꓼ ꓠꓽ ꓒꓲ ꓝꓲ ꓐꓯ ꓢꓴ ꓟ ꓠꓲ ꓪꓴꓸ ꓡꓰ ꓞꓳ ꓪ꓿ ꓖꓳ ꓑꓶꓸ ꓓꓴ ꓠꓬꓲ ꓢ ꓠꓬꓲ ꓞꓳ ꓟꓳꓼ ꓡꓳ ꓢ ꓗꓪ ꓟꓳꓼ ꓡꓳ ꓞꓳ ꓓꓴ ꓠꓽ ꓮ ꓟ ꓟꓶ ꓞꓹ ꓟ ꓠꓲ ꓬꓲ ꓔꓯ ꓔꓶ ꓫꓴ ꓗꓳ ꓫꓴ ꓬꓲ ꓢꓯꓼ ꓟꓯꓼ ꓒꓲ ꓢꓴ ꓠꓽ ꓬꓲ ꓢꓯꓼ ꓟꓯꓼ ꓚꓱꓹ ꓟꓶ ꓡꓳ꓿ ꓮ ꓘꓶ ꓐꓯ ꓗꓷ ꓠꓲꓹ ꓘꓪ ꓫꓵ ꓓꓴ ꓐꓰ ꓗꓹ ꓛꓲ ꓓꓴ ꓥ ꓟ ꓔ ꓡꓳ ꓟ ꓖꓳ ꓡꓱ ꓬꓲ ꓖꓶ ꓟꓽ ꓓ ꓟ ꓑꓶꓸ ꓓꓴ꓾ ꓖꓳ ꓡꓱ ꓬꓲ ꓖꓶ ꓟꓽ ꓓ ꓟ ꓑꓶꓸ ꓓꓴ ꓗꓸ ꓠꓯꓸ ꓠꓲ ꓠꓲ ꓮ ꓟꓶ ꓞꓳ ꓬꓲ ꓪꓽ ꓔꓯ ꓢꓲ ꓜꓲ ꓗꓪ ꓞꓳ ꓦ꓾ ꓢꓲ ꓜꓲ ꓞꓳ ꓦ ꓞꓳ ꓕꓽ ꓠꓲ ꓬꓲ ꓪꓽ ꓔꓯ ꓐꓯ ꓬꓲ ꓫꓵꓸ ꓙꓲ ꓬꓲ ꓪꓽ ꓔꓯ ꓦꓰꓼ ꓖꓶ꓾ ꓬꓲ ꓪꓽ ꓔꓯ ꓟꓲ ꓖꓶ꓾ ꓬꓲ ꓪꓽ ꓔꓯ ꓟꓲ ꓖꓶ ꓗꓸ ꓠꓯꓸ ꓠꓲ ꓠꓲ ꓮ ꓟꓶ ꓐꓳ ꓡꓳ ꓟ ꓬꓲ ꓪꓽ ꓔꓯ ꓘꓳ꓾ ꓐꓳ ꓡꓳ ꓟ ꓬꓲ ꓪꓽ ꓔꓯ ꓘꓳ꓾ ꓐꓳ ꓡꓳ ꓟ ꓘꓳ ꓜꓲꓽ ꓜꓲꓽ ꓟꓽ ꓖꓯ ꓪ꓿ ꓪꓴꓸ ꓐꓯ ꓖꓶ ꓬꓰ-ꓢꓴ ꓙꓲ-ꓢꓴ ꓠꓬ ꓥꓪ ꓐꓰ ꓕꓲ ꓠꓬꓲ ꓟꓽ ꓞꓲ ꓜꓲꓽ ꓗꓷꓳ꓿ ꓥꓪ ꓠꓬ ꓥꓪ ꓔꓯ ꓠꓲꓹ ꓠꓴ ꓡꓳ꓿ ꓥꓪ ꓬꓲ ꓔꓯ ꓠꓲꓹ ꓠꓴ ꓠ ꓗꓹ ꓥ꓿ ꓥꓪ ꓬꓲ ꓐꓰ ꓕꓲ ꓪꓽ ꓔꓯ ꓠ ꓗꓹ ꓥ꓿ ꓕꓱ ꓡꓱ ꓬꓲ ꓠꓲꓹ ꓟ ꓠꓯꓸꓼ ꓗꓪ ꓬꓲ ꓪꓽ ꓠꓲꓹ ꓟ ꓠꓯꓸꓼ ꓗꓪ ꓕꓲ ꓙꓳ ꓟ ꓐꓴ ꓐꓳ ꓡꓳ ꓮ ꓠꓬꓲ ꓘꓳ ꓡꓰ ꓘꓳ꓾ ꓮ ꓠꓬꓲ ꓘꓳ ꓡꓰ ꓘꓳ꓿ ꓮ ꓐ ꓡ ꓮ ꓟꓶ ꓣꓳ ꓟ ꓟꓯꓼ ꓐꓴ ꓡ ꓢꓲ ꓠꓲ ꓬꓲ ꓪꓽ ꓔꓯ ꓠ ꓠꓬꓲ ꓮ ꓟꓶ ꓠꓴ ꓮ ꓡꓲ ꓦ ꓡꓱ ꓢꓴ ꓐꓯ ꓬꓰ-ꓢꓴ ꓙꓲ-ꓢꓴ ꓐꓯ ꓙꓲ ꓥꓪ ꓠꓽ ꓮ ꓡꓲ ꓥ ꓟꓲ ꓬꓰ-ꓢꓴ ꓙꓲ-ꓢꓴ ꓔꓯ ꓠꓴ ꓥꓪ ꓮ ꓔꓲ ꓡꓰ ꓕꓲ ꓧꓹ ꓟ ꓔ꓾ ꓮ ꓔꓲ ꓡꓰ ꓕꓲ ꓐꓲ ꓗꓷ ꓟ ꓔ꓿ ꓮ ꓟꓶ ꓕꓱ ꓡꓱ ꓐꓯ ꓥꓪ ꓕꓲ ꓞꓳ ꓖꓳ ꓕꓯ ꓠꓬꓲ ꓢ ꓠꓽ ꓐꓳ ꓡꓳ ꓠꓬꓲ ꓬꓲ ꓪꓽ ꓔꓯ ꓘꓳ ꓢꓲ ꓐꓳ ꓡꓳ ꓠꓬꓲ ꓬꓲ ꓪꓽ ꓜꓽ ꓗꓷ ꓖꓳ ꓑꓶꓸ ꓓꓴ ꓬꓲ ꓢꓯꓼ ꓟꓯꓼ ꓒꓲꓼ ꓢꓲ ꓠꓬꓲ ꓬꓲ ꓢꓯꓼ ꓟꓯꓼ ꓚꓰꓹ ꓟ ꓖꓳ ꓑꓶꓸ ꓓꓴ ꓬꓰ-ꓢꓴ ꓙꓲ-ꓢꓴ ꓡꓰ ꓕꓲ ꓗꓪ ꓐꓳ ꓔ ꓟ ꓔꓯ ꓣꓳ ꓮ ꓢꓳ ꓡꓳ ꓠꓬꓲ ꓗꓷ ꓠꓯ ꓠꓴ ꓪꓽ ꓠꓬ ꓞꓳ ꓐꓳ ꓥ ꓡꓳ ꓐꓰ ꓮꓽ ꓘꓶꓸ ꓐꓰ ꓮꓽ ꓘꓶꓸ ꓠꓯꓸ ꓘꓪ ꓫꓵ ꓓꓴ ꓐꓰ ꓗꓹ ꓞꓲ ꓓꓴ ꓐꓯ ꓖꓶ꓿ ꓧꓪꓽ ꓗꓪ ꓟ ꓕꓲ ꓒꓳꓹ ꓗꓪ ꓐꓰ ꓠꓬ ꓠꓲꓹ ꓟ ꓫꓸ ꓓꓴ ꓐꓰ ꓓꓴꓽ ꓙꓽ ꓟꓬꓽ ꓓꓴ ꓐꓯ ꓔꓳꓹ ꓡꓯꓽ ꓘꓳ ꓓꓴ ꓥꓳ꓿ ꓬꓲ ꓪꓽ ꓠꓬ ꓦ ꓗꓪ ꓟ ꓐꓳ ꓟ ꓥ ꓡꓳ ꓐꓰ ꓮꓽ ꓘꓶꓸ ꓐꓰ ꓮꓽ ꓘꓶꓸ ꓠꓯꓸ ꓘꓪ ꓫꓵ ꓓꓴ ꓬꓲꓼ ꓗꓹ ꓞꓲ ꓓꓴ ꓥ ꓟ ꓔ ꓡꓳ ꓟ꓿ ꓖꓳ ꓕꓯ ꓖꓳ ꓟ ꓑꓶꓸ ꓓꓴ ꓮꓽ ꓘꓶꓸ ꓐꓰ ꓮꓽ ꓘꓶꓸ ꓠꓯꓸ ꓘꓪ ꓫꓵ ꓓꓴ ꓬꓲꓼ ꓗꓹ ꓞꓲ ꓓꓴ ꓠꓬ ꓖꓳ ꓟ ꓓꓯꓽ ꓢꓲ ꓗꓪ ꓠꓬ ꓮ ꓟꓶ ꓕꓲ ꓐꓱ ꓟ ꓠꓬ ꓐꓲ ꓠꓹ ꓟ ꓠꓬ ꓠꓴ ꓗꓳꓸ ꓗꓪ ꓢꓲ ꓪꓽ ꓐꓯ ꓕꓯ ꓕꓲ ꓗꓪ ꓐꓰ ꓠꓬ ꓢꓴ ꓟꓽ ꓢꓷꓸ ꓟ ꓥ꓿ ꓕꓲ ꓐꓱ ꓖꓳ ꓟ ꓑꓶꓸ ꓓꓴ ꓕꓲ ꓐꓱ ꓠꓽ ꓢꓷꓸ ꓥ꓿ ꓪꓽ ꓑꓱꓸ ꓗꓪ ꓐꓱ ꓥꓳ ꓢꓲ ꓪꓽ ꓑꓱꓸ ꓗꓪ ꓐꓱ ꓢꓴ ꓪꓴꓸ ꓡꓰ ꓐꓱ ꓦ ꓪꓴꓸ ꓡꓰ ꓐꓱ ꓦ ꓪꓴꓸ ꓡꓰ ꓐꓱ ꓦ ꓥꓪ ꓠꓴ ꓔꓯ ꓮ ꓟꓶ ꓠꓴ ꓠꓬꓲꓸ ꓠꓬꓲ ꓟꓽ ꓦ ꓡꓱ ꓪ ꓐꓯ ꓢꓴ ꓡꓯ꓾ ꓦ ꓡꓱ ꓐꓯ ꓢꓴ ꓕꓽ ꓡꓯ꓾ ꓕꓽ ꓓꓳ ꓡꓯ꓾ ꓐꓱ ꓓꓴꓽ ꓘꓪ ꓙꓰ ꓠꓲ ꓐꓱ ꓓꓴꓽ ꓘꓪ ꓙꓰ ꓦ ꓡꓱ ꓐꓯ ꓢꓴ ꓕꓽ ꓓꓳ ꓡꓯ꓾ ꓟꓽ ꓦ ꓡꓱ ꓢꓴ ꓮ ꓟꓶ ꓟꓽ ꓦ ꓡꓱ ꓐꓯ ꓢꓴ ꓠꓲ ꓓꓳ ꓡꓯ꓾ ꓠꓬꓲꓸ ꓠꓬꓲ ꓦ ꓡꓱ ꓢꓴ ꓕꓽ ꓓꓳ ꓡꓯ꓿ ꓖꓳ ꓡꓱ ꓐꓯ ꓖꓳ ꓟ ꓑꓶꓸ ꓓꓴ ꓟꓽ ꓦ ꓡꓱ ꓢꓴ ꓮꓽ ꓙꓵ ꓚꓲ ꓛꓬ ꓢꓯꓼ ꓟꓯꓼ ꓚꓲ ꓟꓶ ꓢꓴ ꓮꓽ ꓙꓵ ꓓꓳ ꓬꓰ꓿ ꓥꓪ ꓠꓽ ꓚꓲ ꓛꓬ ꓢꓯꓼ ꓟꓯꓼ ꓠꓽ ꓒꓲ ꓜꓲ ꓐꓯ ꓢꓴ ꓠꓽ ꓥꓪ ꓦ ꓡꓱ ꓐꓯ ꓢꓴ ꓟꓽ ꓓꓵ ꓠꓬꓲ ꓬꓰ꓿ ꓖꓳ ꓟ ꓗꓪ ꓐꓰ ꓬꓲ ꓖꓳ ꓡꓱ ꓗꓷ ꓢꓲ ꓖꓳ ꓡꓱ ꓗꓷ ꓡ ꓟ ꓗꓪ ꓐꓰ ꓖꓳ ꓕꓯ ꓕꓲ ꓠꓬꓲ ꓙꓳ ꓕꓯ 40 ꓣꓳ ꓐꓯˍ ꓟ ꓕꓲ ꓞꓲ ꓔꓯ ꓘꓴ ꓓꓳ ꓡꓳ꓿ ꓮꓽ ꓙꓵ ꓢꓲ ꓡꓯ ꓡꓯ ꓠꓬꓲ ꓟꓲ ꓠꓽ ꓠꓲ ꓠꓴ ꓢꓯꓼ ꓟꓯꓼ ꓟ ꓚꓱꓹ ꓟꓶ ꓠꓲꓹ ꓫꓵ ꓥ꓾ ꓠꓴ ꓢꓯꓼ ꓟꓯꓼ ꓟꓶ ꓠꓲꓹ ꓫꓵ ꓥ꓾ ꓕꓲ ꓟ ꓕꓲ ꓟ ꓔꓯ ꓢꓲ ꓤ ꓕꓲ ꓟ ꓔꓯ ꓢꓲ ꓖꓳ ꓐꓯ ꓠꓴ ꓢꓯꓼ ꓟꓯꓼ ꓚꓱꓹ ꓟꓶ ꓠꓲꓹ ꓫꓵ ꓠꓴ ꓢꓯꓼ ꓟꓯꓼ ꓚꓱꓹ ꓟꓶ ꓠꓲꓹ ꓟ ꓗꓪ ꓓꓴ꓾ ꓠꓴ ꓢꓯꓼ ꓟꓯꓼ ꓟꓶ ꓠꓲꓹ ꓫꓵ ꓠꓴ ꓢꓯꓼ ꓟꓯꓼ ꓗꓪ ꓓꓴ꓿ ꓖꓳ ꓐꓯ ꓕꓲ ꓣꓳ ꓔꓯ ꓘꓴ ꓡ ꓠꓴ ꓢꓯꓼ ꓟꓯꓼ ꓚꓱꓹ ꓟꓶ ꓠꓲꓹ ꓫꓵ ꓠꓴ ꓢꓯꓼ ꓟꓯꓼ ꓟꓶ ꓠꓲꓹ ꓫꓵ ꓥꓪ ꓢꓯꓼ ꓟꓯꓼ ꓟꓶ ꓠꓲꓹ ꓫꓵ ꓥ꓾ ꓥꓪ ꓢꓯꓼ ꓟꓯꓼ ꓟ ꓥꓪ ꓗꓪ ꓟ ꓚꓱꓹ ꓟꓶ ꓠꓲꓹ ꓟ ꓫꓵ ꓥꓪ ꓬꓰ-ꓢꓴ ꓙꓲ ꓟ ꓠꓬ ꓮ ꓡꓲ ꓥ ꓟꓲ ꓧꓹ ꓟ ꓔ ꓬꓲ ꓔꓯ ꓢꓲ ꓩꓴ ꓗꓴ ꓕꓲ ꓣꓳ ꓬꓲ ꓖꓳ ꓡꓱ ꓠꓬꓲ ꓣꓳ ꓬꓲ ꓖꓳ ꓡꓱ 10 ꓣꓳ ꓗꓪ ꓛꓲ ꓖꓶ ꓮ ꓟꓶ ꓥꓪ ꓠꓴ ꓢꓯꓼ ꓟꓯꓼ ꓠꓬ ꓢꓲ ꓒꓽ ꓠꓯꓸꓼ ꓗꓪ ꓥ ꓢꓲ ꓢꓲ ꓒꓽ ꓠꓯꓸꓼ ꓗꓪ ꓗꓹ ꓛꓲ ꓓꓴ ꓙꓳ ꓡꓳ꓿ ꓢꓲ ꓒꓽ ꓠꓬ ꓥꓪ ꓠꓴ ꓐꓰ ꓫꓵꓻ ꓢꓲ ꓢꓯꓼ ꓡ ꓠꓬꓲ ꓬꓲ ꓢꓯꓼ ꓡ ꓟ ꓟꓲ ꓥꓪ ꓟꓲ ꓢꓯꓼ ꓡꓳ꓿ ꓥꓪ ꓙꓳ ꓓꓴ ꓟꓽ ꓙꓳ꓿ 20 ꓣꓳ ꓗꓪ ꓛꓲ 20 ꓣꓳ ꓡꓰ ꓡꓰ 30 ꓣꓳ ꓗꓪ ꓛꓲ 30 ꓣꓳ ꓡꓰ ꓡꓰ ꓬꓲ ꓖꓳ ꓟ ꓑꓶꓸ ꓓꓴ 30 ꓣꓳ ꓡꓰ ꓖꓳ ꓡꓰ 39 ꓣꓳ ꓟ ꓗꓪ ꓛꓲ ꓕꓽ 40 ꓣꓳ ꓕꓲ ꓟ ꓠꓽ ꓒꓳꓹ ꓣꓳ 40 ꓣꓳ ꓕꓲ ꓟ ꓠꓽ ꓒꓳꓹ ꓢꓲ ꓮ ꓡꓲ ꓐꓰ ꓒꓳꓹ ꓥ ꓐꓯ ꓠꓬ ꓥꓪ ꓠꓬ ꓕꓲ ꓟꓶ ꓛꓲ ꓥꓪ ꓕꓱ ꓡꓱ ꓫꓸ ꓙꓵ ꓔꓯ ꓟ ꓖꓶ ꓥꓪ ꓠꓴ ꓪꓽ ꓔꓯ ꓛꓬ ꓡꓰ ꓪ꓿ ꓥꓪ ꓕꓲ ꓟꓶ ꓛꓲ ꓔꓯ ꓟ ꓖꓶ ꓠꓴ ꓪꓽ ꓔꓯ ꓥꓳ ꓡꓰ ꓪ꓿ ꓖꓳ ꓐꓯ ꓓꓳ ꓠꓬꓲ ꓥꓪ ꓠꓽ ꓠꓬꓲ ꓠꓬꓲ ꓗꓪ ꓙ ꓥꓪ ꓬꓲ ꓔꓯ ꓕꓲ ꓞꓲ ꓟ ꓦ ꓡꓰ ꓪ꓿ ꓬꓲ ꓖꓳ ꓐꓯ ꓖꓳ ꓐꓯ ꓬꓲ ꓢꓯꓼ ꓟ ꓠꓽ ꓳ ꓣꓳ ꓟ ꓠꓽ ꓧꓪ ꓗꓳ ꓓꓵ ꓢꓯꓼ ꓟꓯ ꓠꓽ ꓬꓲ ꓚꓱꓹ ꓟꓶ ꓣꓳ ꓠꓬꓲ ꓟꓯꓼ ꓒ ꓬꓲ ꓜꓲ ꓒ ꓕꓲ ꓪꓴꓸ ꓟ ꓠꓽ ꓠꓲ ꓔꓶ ꓛꓲ ꓡ ꓢꓴ ꓠꓲ ꓟꓯꓼ ꓒ ꓬꓲ ꓜꓲ ꓒ ꓕꓲ ꓟ ꓔꓶ ꓛꓲ ꓡ ꓢꓴ ꓠꓲ ꓥꓪ ꓠꓬ ꓬꓰ-ꓢꓴ ꓙꓲ-ꓢꓴ ꓐꓯˍ ꓟ ꓪꓴ-ꓢ ꓬꓰ ꓐꓰ ꓐꓯˍ ꓟ ꓢꓯꓼ ꓟꓬ ꓢꓲ ꓒ ꓐꓯˍ ꓟ ꓕꓲ ꓕꓱ ꓠꓬ ꓚꓵ ꓚꓵ ꓫꓵꓻ ꓢꓲ ꓢꓯꓼ ꓡ ꓟ ꓢꓲ ꓒ ꓥꓳ꓾ ꓥꓪ ꓙꓲˍ ꓥꓳ꓿ ꓬꓲ ꓖꓳ ꓗꓷ ꓡꓰ ꓪꓴ꓿ ꓬꓲ ꓖꓳ ꓗꓷ ꓡꓰ ꓪꓴ꓿ ꓖꓳ ꓟ ꓠꓽ ꓬꓲ ꓔꓯ ꓮ ꓡꓲ ꓐꓯ ꓢꓲ ꓠꓲ ꓬꓲ ꓖꓳ ꓡꓱ ꓐꓯ ꓐ ꓡ ꓮ ꓡꓲ ꓔ ꓐꓯ ꓔ ꓪꓴ-ꓢ ꓬꓲ ꓦ ꓡꓰ ꓬꓲ ꓔꓯ ꓧꓳꓽ ꓙ ꓢꓲ ꓪꓴ-ꓢ ꓬꓲ ꓦ ꓡꓰ ꓠꓹ ꓟ ꓖꓴ ꓢꓲ ꓔꓯ ꓗꓪ ꓕꓲ ꓣꓳ ꓔꓯ ꓢꓰꓽ ꓗꓷ ꓓ ꓟꓴꓽ ꓗꓪ ꓮ ꓡꓲ ꓐꓰ ꓓꓯ ꓙꓰ ꓟ ꓐꓰ ꓕꓲ ꓣꓳ ꓔꓯ ꓢꓰꓽ ꓗꓷ ꓓ ꓟꓴ ꓬꓲ ꓔꓯ ꓡꓯꓼ ꓫꓴ ꓮ ꓫꓵ ꓗꓷ ꓟ ꓐꓰ ꓬꓲ ꓡꓰ ꓗꓷ ꓟ ꓮꓽ ꓙꓵ ꓠꓴ ꓬꓲ ꓔꓯ ꓟꓳꓻ ꓠꓬꓹ ꓐꓴ ꓬꓲ ꓟꓳꓻ ꓠꓬꓹ ꓝꓲ ꓐꓴ ꓠꓴ ꓬꓲ ꓔꓯ ꓟꓳꓻ ꓠꓬꓹ ꓝꓲ ꓢꓲ ꓟꓳꓻ ꓠꓬꓹ ꓝꓲ ꓟ ꓗꓪ ꓐꓰ ꓖꓳ ꓡꓱ ꓗꓷ ꓕꓯ ꓖꓳ ꓟꓯꓼ ꓢꓲ ꓒ ꓖꓳ ꓕꓲ ꓔꓶ ꓛꓲ ꓡ ꓢꓲ ꓬꓲ ꓔꓯ ꓢꓰꓽ ꓩꓴ ꓗꓪ ꓖꓳ ꓐꓳ ꓔꓯ ꓡꓲ ꓞꓲ ꓐꓲ ꓗꓪ ꓛꓲ ꓮ ꓟꓶ ꓬꓲ ꓖꓳ ꓡꓱ ꓒꓲ ꓡꓳ ꓐꓰ ꓮ ꓘꓶ ꓐꓰ ꓮ ꓘꓶ ꓠꓯꓸ ꓘꓪ ꓛꓲ ꓓꓴ ꓐꓰ ꓗꓹ ꓛꓲ ꓓꓴ ꓐꓰ ꓦ ꓡꓱ ꓐꓳ ꓓꓴ ꓙꓳ ꓡꓳ꓿ ꓮ ꓘꓶ ꓥꓳ ꓡꓳ ꓔ ꓐꓰ ꓗꓹ ꓛꓲ ꓓꓴ ꓙꓳ ꓡꓳ꓿ ꓖꓳ ꓐꓳ ꓓꓴ ꓣꓳ ꓠꓽ ꓬꓰ-ꓢꓴ ꓙꓲ-ꓢꓴ ꓠꓲꓹ ꓠꓴ ꓦ ꓮ ꓘꓶ ꓐꓰ ꓮ ꓘꓶ ꓠꓯꓸ ꓘꓪ ꓛꓲ ꓓꓴ ꓐꓰ ꓗꓹ ꓛꓲ ꓓꓴ ꓙꓳ꓿ ꓬꓰ-ꓢꓴ ꓐꓰ ꓕꓲ ꓪꓺꓼ ꓔꓬ ꓮ ꓘꓶ ꓐꓰ ꓮ ꓘꓶ ꓗꓹ ꓛꓲ ꓓꓴ ꓠꓲꓹ ꓒ ꓢ ꓓꓴ ꓙꓳ꓿ ꓬꓰ-ꓢꓴ ꓠꓬ ꓫꓵꓻ ꓢꓲ ꓢꓰꓼ ꓡꓺꓳ ꓮ ꓘꓶ ꓐꓰ ꓮ ꓘꓶ ꓗꓹ ꓛꓲ ꓓꓴ ꓙꓳ꓿ ꓖꓳ ꓐꓳ ꓓꓴ ꓣꓳ ꓠꓽ ꓮ ꓟꓶ ꓧꓪ ꓗꓳꓸ ꓓꓵ ꓕꓲ ꓐꓰ ꓗꓪ ꓙꓳ ꓠꓯꓹ ꓟ ꓣꓳ ꓠꓯꓸ ꓗꓪ ꓟꓽ ꓙꓳ꓿ ꓧꓪ ꓗꓳꓸ ꓓꓵ ꓐꓰ ꓠꓯꓸ ꓗꓪ ꓠꓬ ꓗꓹ ꓛꓲ ꓓꓴ ꓐꓰ ꓠꓲꓹ ꓒꓴ ꓢ ꓓꓴ ꓡꓰ ꓥꓳ꓿ ꓖꓳ ꓐꓳ ꓓꓴ ꓗꓪ ꓕꓲ ꓠꓲ ꓗꓹ ꓛꓲ ꓓꓴ ꓠꓲꓹ ꓒꓴ ꓢ ꓓꓴ ꓓꓰ ꓕꓽ ꓠꓽ ꓮ ꓟꓶ ꓔꓯ ꓗꓪ ꓢꓲ-ꓟꓲ-ꓠ ꓟ ꓗꓪ ꓟ ꓘꓴ ꓜꓲ ꓞꓳ ꓗꓪ ꓠꓬ ꓧꓪ ꓗꓳꓸ ꓓꓵ ꓗꓪ ꓠꓬ ꓗꓹ ꓛꓲ ꓓꓴ ꓟꓽ ꓙꓳ꓿ ꓧꓪ ꓗꓳꓸ ꓓꓵ ꓗꓪ ꓠꓬ ꓠꓲꓹ ꓒꓴ ꓓꓴ ꓟꓽ ꓙꓳ꓿ ꓧꓪ ꓗꓳꓸ ꓓꓵ ꓗꓪ ꓠꓬ ꓫꓸ ꓓꓴ ꓐꓰ ꓪꓴꓽ ꓧꓶ ꓓꓴ ꓡꓰ ꓟꓯꓸ ꓟꓽ ꓗꓴꓸ ꓟ ꓡꓰ ꓮ ꓟꓶ ꓔꓬ ꓟꓽ ꓗꓴꓸ ꓟ ꓡꓰ ꓛꓲ ꓟꓽ ꓗꓴꓸ ꓟ ꓡꓰ ꓗꓷ ꓡꓰꓳ꓿ ꓖꓳ ꓐꓯ ꓓꓴ ꓖꓳ ꓡꓱ ꓗꓷ ꓡꓰ ꓟꓲ ꓬꓲ ꓪꓽ ꓔꓯ ꓠꓬ ꓢꓲ ꓒꓽ ꓬꓰ-ꓢꓴ ꓠꓴ ꓪꓽ ꓠꓽ ꓞꓳ ꓐꓳ ꓥ ꓡꓳ꓿ ꓮ ꓘꓶ ꓐꓰ ꓮ ꓘꓶ ꓠꓯꓸ ꓘꓪ ꓜꓲ ꓓꓴ ꓐꓰ ꓗꓹ ꓛꓲ ꓓꓴ ꓟꓶ ꓡꓳ꓿ ꓖꓳ ꓐꓯ ꓓꓴ ꓬꓲ ꓜꓲ ꓠꓲ ꓮ ꓟꓲ ꓠꓯ ꓗꓪ ꓠꓬ ꓣꓳ ꓥ ꓟꓲ ꓫꓸ ꓓꓴ ꓟꓶ ꓓꓴ ꓬꓲ ꓫꓵꓸ ꓙꓵ ꓮꓽ ꓟ ꓔꓯ ꓗꓷ ꓮꓽ ꓟ ꓔꓳꓹ ꓜꓳꓽ ꓡꓳ꓿ ꓖꓶ ꓓ ꓪꓴ-ꓢ ꓠꓲ ꓥꓪ ꓔꓯ ꓕꓲ ꓠꓬꓲ ꓠꓽ ꓫꓸ ꓙꓵ ꓚꓵ ꓡ ꓙꓲ ꓟꓽ ꓙꓳ ꓕꓱ ꓡꓱ ꓖꓶ ꓐꓯ ꓠꓹ ꓫꓵꓽ ꓗꓷ ꓡꓰ꓿ ꓖꓳ ꓐꓯ ꓗꓷ ꓣꓳ ꓔꓯ ꓫꓸ ꓙꓵ ꓚꓵ ꓕꓱ ꓟ ꓠꓬ ꓡꓳ ꓡꓳ ꓤ ꓥꓳ꓿ ꓮ ꓘꓶ ꓐꓯ ꓗꓷ ꓠꓯꓸ ꓗꓪ ꓫꓵꓽ ꓗꓹ ꓛꓲ ꓓꓴ ꓣꓳ ꓔꓯ ꓕꓲ ꓕꓶꓻ ꓟꓽ ꓓꓶ ꓪ ꓠꓬꓲ ꓕꓲ ꓕꓶꓻ ꓕꓲ ꓘꓶꓻ ꓟꓽ ꓐꓯ ꓡ ꓠꓬꓲ ꓖꓳ ꓐꓯ ꓮ ꓘꓶ ꓐꓯ ꓗꓷ ꓗꓹ ꓛꓲ ꓓꓴ ꓥꓳ꓿ ꓕꓱ ꓟ ꓠꓬ ꓪꓴ-ꓢ ꓬꓲ ꓬꓲ ꓫꓵꓽ ꓟꓶ ꓟ ꓥꓳ꓿ ꓖꓳ ꓐꓯ ꓕꓱ ꓡꓱ ꓫꓵꓽ ꓢꓲ-ꓟꓲ-ꓠ ꓗꓪ ꓟ ꓘꓴ ꓜꓲ ꓞꓳ ꓔꓯ ꓡꓰ ꓫꓸ ꓙꓵ ꓓꓴ ꓗꓪ ꓣꓳ ꓔꓯ ꓟꓽ ꓔꓯꓹ ꓝꓲ ꓟ ꓠꓬ ꓮ ꓘꓶ ꓠꓲꓹ ꓒꓴ ꓢ ꓓꓴ ꓐꓰ ꓗꓹ ꓛꓲ ꓓꓴ ꓥꓳ꓿ ꓬꓲ ꓛꓲ ꓐꓯ ꓟ ꓠꓬ ꓣꓳ ꓟꓶ ꓠꓲ ꓠꓯꓸ ꓗꓪ ꓫꓵ ꓡꓳ꓿ ꓖꓳ ꓐꓯ ꓓꓴ ꓠꓲ ꓮ ꓟꓶ ꓢ ꓖꓶ ꓪ ꓠꓬꓲ ꓢꓲ-ꓟꓲ-ꓠ ꓘꓴ ꓜꓲ ꓞꓳ ꓠꓯꓸ ꓟ ꓡꓰ ꓛꓲ ꓡꓳ ꓫꓵꓽ ꓬꓲ ꓝꓲ ꓙꓳ ꓥ꓿ ꓖꓳ ꓗꓪ ꓟꓽ ꓓꓴ ꓬꓲ ꓝꓲ ꓠꓹ ꓟ ꓐꓰ ꓮ ꓣꓳ ꓠꓯ ꓘꓴ ꓮ ꓟꓶ 1 ꓕꓲ-ꓢ-ꓡꓳ 4 ꓕꓲ 16 17 ꓗꓪ ꓟ ꓢꓯꓸ ꓔꓬ ꓢꓴ ꓠꓽ ꓬꓲ ꓒꓲꓼ ꓑꓶꓸ ꓡꓰ ꓢꓲ ꓫꓵꓻ ꓢꓴ ꓔꓯ ꓠꓽ ꓡꓲ ꓜꓴ ꓗꓪ ꓐꓰ ꓘꓴ ꓙꓰ ꓟ ꓖꓳ ꓕꓲ ꓑꓹ ꓗꓪ ꓓꓴ ꓠꓹ ꓟ ꓐꓰ ꓣꓳ ꓗꓳ ꓓꓵ ꓔꓯ ꓬꓲ ꓫꓵꓽ ꓣꓳ ꓠꓲꓹ ꓟ ꓗꓪ ꓬꓲ ꓫꓵꓽ ꓣꓳ ꓮ ꓟꓶ ꓢꓲꓽ ꓫꓬ ꓮ ꓕꓯ ꓟꓲ ꓢꓲ ꓐꓽ ꓐꓰ ꓕꓲ ꓪꓺꓼ ꓫꓵꓽ ꓮ ꓕꓯ ꓟꓲ ꓢꓲ ꓐꓽ ꓐꓰ ꓕꓲ ꓪꓺꓼ ꓔꓬ ꓣꓳ ꓫꓸ ꓔꓬ ꓟ ꓐꓰ ꓣꓳ ꓓꓴꓽ ꓙꓽ ꓟ ꓐꓰ ꓣꓳ ꓬꓲ ꓠꓹ ꓟ ꓟꓲ ꓮꓽ ꓙꓵ ꓬꓲ ꓐꓰ ꓕꓲ ꓪꓺꓼ ꓔꓬ ꓢꓲ ꓖꓳ ꓡꓱ ꓬꓲ ꓔꓯ ꓕꓯ ꓠꓽ ꓮ ꓟꓶ ꓕꓲ ꓟ ꓢꓲ-ꓟꓲ-ꓠ ꓗꓴ ꓜꓲ ꓫꓸ ꓟ ꓗꓪ ꓣꓳ ꓟꓽ ꓓꓴꓽ ꓙꓳ꓿ ꓖꓪ ꓐꓳ ꓢꓲ-ꓟꓲ-ꓠ ꓗꓴ ꓜꓲ ꓐꓰ ꓫꓸ ꓟ ꓗꓪ ꓓꓴꓽ ꓙꓰ ꓠꓹ ꓟ ꓗꓪ ꓔꓬ ꓢꓲ ꓠꓽ ꓮ ꓟꓶ ꓟꓲ ꓠꓯ ꓗꓪ ꓢꓯꓸ ꓔꓬ ꓟ ꓦꓬꓼ ꓠꓬꓲ ꓕꓲ ꓟ ꓗꓪ ꓡꓳ ꓗꓪ ꓬꓲ ꓢꓴ ꓐꓯ ꓘꓶ ꓔꓯ ꓠ ꓠꓹ ꓠꓲꓹ ꓟ ꓫꓵ ꓛꓳ ꓠꓲꓹ ꓟ ꓫꓵ ꓚ ꓠꓲꓹ ꓟ ꓫꓵ ꓢꓴ ꓥ ꓕ ꓐꓳ ꓮꓽ ꓙꓵ ꓠꓽ ꓮ ꓟꓶ ꓢꓲ-ꓟꓲ-ꓠ ꓗꓴ ꓜꓲ ꓡꓰ ꓫꓸ ꓓꓴ ꓟ ꓗꓪ ꓓꓴꓽ ꓡ ꓥꓳ꓿ ꓖꓪ ꓐꓳ ꓓꓯ ꓣꓳ ꓮꓽ ꓘꓶꓸ ꓐꓰ ꓮꓽ ꓘꓶꓸ ꓓꓴꓽ ꓙꓽ ꓟꓶ ꓓꓴ ꓥ ꓡꓳ ꓐꓰ ꓬꓲ ꓖꓳ ꓐꓯ ꓠꓲꓹ ꓫꓸ ꓡꓳ꓿ ꓠꓬꓲꓸ ꓠꓬꓲ ꓣꓳ ꓐꓯ ꓗꓷ ꓟ ꓠꓬ ꓬꓰ-ꓢꓴ ꓙꓲ-ꓢꓴ ꓠꓬ ꓥꓪ ꓔꓯ ꓠꓲꓹ ꓠꓴ ꓗꓷꓳ꓿ ꓥꓪ ꓠꓬ ꓬꓰ-ꓢꓴ ꓙꓲ-ꓢꓴ ꓔꓯ ꓠꓲꓹ ꓠꓴ ꓠꓬꓲ ꓬꓲ ꓙ ꓗꓪ ꓐꓰ ꓬꓲ ꓚꓱꓹ ꓗꓪ ꓥꓪ ꓫꓵꓽ ꓢꓲ ꓥꓪ ꓠꓬ ꓗꓹ ꓛꓲ ꓥ ꓟꓲ ꓫꓸ ꓥ ꓟꓲ ꓠꓲꓹ ꓒꓴ ꓥ ꓟꓲ ꓮ ꓟꓶ ꓬꓲ ꓔꓯ ꓠꓲꓹ ꓠꓴ ꓢꓲ ꓬꓲ ꓚꓱꓹ ꓗꓪ ꓫꓵꓽ ꓥꓳ ꓐꓰ ꓣꓳ ꓐꓯ ꓗꓷ ꓟ ꓐꓯ ꓘꓶ ꓕꓲ ꓗꓪ ꓡꓰ ꓥꓳ꓿ ꓮꓽ ꓙꓵ ꓢꓴ ꓔꓯ ꓢꓲ ꓗꓪ ꓪꓴ-ꓢ ꓢꓲ ꓡꓰ ꓟ ꓙꓳ ꓝꓲ꓿